ꓧꓪ ꓧꓪ ꓕꓱ ꓕꓲ ꓙꓰ ꓡꓲ ꓒꓲꓼ ꓐꓰ ꓫꓸ ꓕꓱ ꓟ ꓙꓵꓽ ꓗꓪ ꓠꓬ ꓡꓲ ꓒꓲꓼ ꓚꓱꓹ ꓔꓯ ꓟꓳꓸ ꓢꓲ ꓒꓽ ꓬꓰ-ꓢꓴ ꓡꓰ ꓟꓸ ꓖꓶ ꓡ ꓟ ꓔꓯ ꓢ ꓢꓷ ꓠꓽ ꓠꓽ ꓓꓴ ꓬꓰ ꓡꓯ꓿ ꓡꓳꓹ ꓬꓲ ꓟ ꓕꓲ ꓫꓵꓽ ꓠꓽ ꓗꓪ ꓞꓳ ꓤ ꓢꓯꓼ ꓟꓬ ꓠꓬ ꓢꓲ ꓒꓽ ꓦꓬꓼ ꓠꓬꓲ ꓠꓽ ꓦꓬꓼ ꓠꓬꓲ ꓓꓰꓽ ꓢꓲ ꓣꓳ ꓚꓲˍ ꓟ ꓚꓱꓹ ꓔꓯ ꓢꓲ ꓒꓽ ꓬꓰ-ꓢꓴ ꓡꓰ ꓐꓯˍ ꓟ ꓚꓱꓹ ꓔꓯ ꓣꓳ ꓠꓽ ꓠꓹ ꓗꓷꓳ꓿ ꓔꓱꓹ ꓕꓲ ꓫꓵꓽ ꓠꓽ ꓠꓬ ꓬꓴ-ꓓ ꓡꓲ ꓒꓲꓼ ꓠꓯꓸꓼ ꓗꓪ ꓕꓲ ꓠꓬꓲ ꓡꓰ ꓕꓲ ꓠꓬꓲ ꓤ ꓔꓬ ꓟ ꓤ ꓪꓳꓻ ꓡꓳꓸ ꓪꓳꓻ ꓥ ꓟ ꓑꓸ ꓑꓸ ꓐꓰ ꓛꓴꓽ ꓡꓲ ꓙꓲ ꓔꓯ ꓢꓲ ꓒꓽ ꓬꓰ-ꓢꓴ ꓬꓲ ꓫꓵꓽ ꓬꓲ ꓧꓪꓽ ꓚꓲ ꓚꓲ ꓒꓬꓱꓼ ꓡꓰ ꓝꓲˍ ꓟ ꓚꓰꓼ ꓔ ꓟ ꓚꓱꓹ ꓔꓯ ꓟꓳꓸ ꓣꓳꓽ ꓠ ꓠꓹ ꓓꓴ ꓬꓰ ꓡꓯ꓿ ꓬꓳ-ꓦ ꓕꓶ 6 ꓕꓱ 47 ꓝꓲꓸ ꓗꓪ ꓐꓰ 51 ꓝꓲꓸ ꓥꓪ ꓠꓬ ꓟꓴꓽ ꓗꓪ ꓗꓪ ꓐꓰ ꓫꓱꓸ ꓡ ꓟ ꓢꓯꓼ ꓟꓬ ꓑꓸ ꓑꓸ ꓥ ꓡꓳ꓿ ꓕꓱ ꓟ ꓑꓸ ꓑꓸ ꓔꓯ ꓜꓽ ꓢꓴ ꓠꓬ ꓫꓵꓻˍ ꓟ ꓗꓪ ꓐꓰ ꓡꓲꓹ ꓙꓰ ꓐ ꓡ ꓥꓳ꓿ ꓮ ꓕꓯꓽ ꓥ ꓟꓲ ꓢꓯꓸ ꓔꓬ ꓥꓳ ꓐꓰ ꓕꓱ ꓡꓰ ꓢꓲ ꓒꓽ ꓬꓰ-ꓢꓴ ꓡꓰ ꓐꓯ ꓔ ꓟ ꓙꓳˍ ꓡꓳ꓿ ꓖꓳ ꓟ ꓡꓰ ꓐꓰ ꓕꓲ ꓡꓰ ꓟ-ꓕꓲ ꓕꓶ 26 ꓕꓱ 26 ꓝꓲꓸ ꓗꓪ ꓐꓰ 27 ꓝꓲꓸ ꓗꓪ ꓢꓲ ꓒꓽ ꓬꓰ-ꓢꓴ ꓡꓰ ꓪꓴ-ꓢ ꓓꓯ ꓫꓸ ꓟꓳ ꓖꓶ ꓓꓳ ꓗꓸ ꓠꓯ ꓑꓸ ꓑꓸ ꓔꓯ ꓣꓴ ꓢꓲ ꓘꓰꓸ ꓢꓲ ꓠꓬꓲ ꓕꓱ ꓟ ꓠꓬ ꓥꓪ ꓧꓪꓽ ꓗꓳ ꓓꓱꓽ ꓥ ꓡꓳ ꓐꓰ ꓕꓱ ꓡꓱ ꓐꓯ ꓔ ꓡꓳ꓿ ꓖꓳ ꓟ ꓡꓰ ꓐꓰ ꓕꓲ ꓡꓰ ꓡꓳ ꓗꓶꓸ ꓔꓯ ꓣꓴ ꓢꓲ ꓪꓴ-ꓢ ꓔꓯ ꓫꓸ ꓟꓳ ꓐꓯ ꓓꓳ ꓡꓰ ꓠꓬ ꓕꓱ ꓟ ꓡꓳ ꓗꓶꓸ ꓠꓬ ꓠꓴ ꓪꓽ ꓝꓴꓲ ꓥ ꓦ ꓟꓶ ꓠꓹ ꓟ ꓥꓪ ꓫꓵꓽ ꓡꓰ ꓬꓰ ꓔ ꓟ ꓘꓶꓽ ꓫꓵꓽ ꓫꓵꓽ ꓥ ꓡꓳ ꓐꓰ ꓕꓱ ꓡꓱ ꓐꓯˍ ꓡꓳ꓿ ꓕꓱ ꓕꓲ ꓘꓳꓸ ꓗꓪ ꓢꓲ ꓒꓽ ꓬꓰ-ꓢꓴ ꓦꓲ ꓘꓳꓼ ꓑꓮꓲ ꓗꓳꓸ ꓙꓰˍ ꓟ ꓑꓮꓲ ꓟꓶꓽ ꓘꓶꓽ ꓗꓪ ꓕꓱ ꓡꓱ ꓐꓯˍ ꓟ ꓥ ꓡꓳ꓿ ꓕꓱ ꓟ ꓠꓬ ꓬꓲ-ꓢꓷ-ꓡꓰ-ꓡ ꓞꓳ ꓐꓴ ꓕꓲ ꓦꓲ ꓡꓰ ꓕꓲ ꓦꓲ ꓬꓰ ꓔ ꓟ ꓑꓮꓲ ꓕꓲ ꓟ ꓥ ꓪ꓿ ꓖꓳ ꓡꓱ ꓬꓰˍ ꓕꓯ ꓮ ꓡꓲ ꓬꓰˍ ꓥ ꓐꓯ ꓠꓬ ꓬꓲ-ꓢꓷ-ꓡꓰ-ꓡ ꓞꓳ ꓐꓴ ꓠꓬ ꓬꓲ-ꓙꓲ ꓟꓵꓽ ꓗꓪ ꓐꓰ ꓪꓴ-ꓢ ꓡꓰ ꓮ ꓡꓲ ꓓꓴ ꓓꓽ ꓟ ꓗꓪ ꓐꓰ ꓚꓱꓹ ꓙ ꓡ ꓟ ꓔꓯ ꓚꓲꓸ ꓟꓶ ꓠꓹ ꓟ ꓬꓲ-ꓢꓷ-ꓡꓰ-ꓡ ꓞꓳ ꓐꓴ ꓬꓲ-ꓙꓲ ꓟꓵꓽ ꓗꓪ ꓐꓰ ꓟꓽ ꓡꓰ ꓙꓬ ꓢꓲ ꓘꓶꓸ ꓕꓯ ꓟꓶꓽ ꓘꓶꓽ ꓗꓪ ꓮ ꓣꓳ ꓮꓸ ꓛꓵꓼ ꓔꓯ ꓢꓰꓼ ꓢꓲ ꓠꓬꓲ ꓙꓲꓽ ꓧꓶꓽ ꓟꓽ ꓗꓶꓸˍ ꓟ ꓧꓪꓽ ꓔꓯ ꓜꓽˍ ꓟ ꓔꓯ ꓓꓵꓽ ꓙꓽ ꓛꓲ ꓠꓹ ꓟ ꓐꓰ ꓶ ꓥ ꓡꓳ꓿ ꓖꓳ ꓡꓱ ꓢꓲ ꓠꓬꓲ ꓕꓱ ꓡꓰ ꓓꓵꓽ ꓙˍ ꓟ ꓑꓮꓲ ꓬꓰˍ ꓕꓯ ꓑꓸ ꓑꓸ ꓖꓳ ꓟ ꓠꓬ ꓙꓲꓽ ꓧꓶꓽ ꓟꓽ ꓗꓶꓸˍ ꓟ ꓛꓱꓼ ꓡꓱꓼ ꓙꓲ ꓖꓳ ꓟ ꓠꓬ ꓮ ꓟꓶ ꓕꓲ ꓞꓲꓼ ꓗꓪ ꓠꓬ ꓮꓸ ꓫꓵ ꓐꓯˍ ꓥ ꓐꓯ ꓠꓬ ꓗꓳ ꓫ ꓐꓯˍ ꓟ꓾ ꓗꓳ ꓫ ꓐꓯˍ ꓟ ꓠꓬ ꓢꓲꓽ ꓫꓬ ꓕꓳ ꓶ ꓗꓪ ꓪꓴ-ꓢ ꓙꓵꓽ ꓗ ꓗꓪ ꓤ ꓟꓽ ꓓ ꓐꓯˍ ꓟ ꓟꓽ ꓐ ꓟ ꓔꓯ ꓐꓯ ꓠꓲꓹ ꓫꓵˍ ꓟ ꓥ ꓪ꓿ ꓖꓳ ꓟ ꓛꓱꓼ ꓡꓱꓼ ꓙꓲ ꓠꓬ ꓮ ꓟꓶ ꓕꓲ ꓞꓲꓼ ꓗꓪ ꓠꓬ ꓙꓲ ꓒꓶꓽ ꓢꓯꓼ 11 ꓗꓪ ꓚꓳ 15 ꓠꓬꓲꓽ ꓗꓴꓸ ꓚ ꓗꓪ ꓬꓲ ꓢꓯꓼ ꓙꓳˍ ꓟ ꓛꓱꓼ ꓡꓱꓼ ꓙꓲ ꓔꓯ ꓓꓳꓻ ꓔ ꓡꓳ꓿ ꓖꓳ ꓟ ꓔꓯ ꓔꓲ ꓒ ꓐꓴ ꓡꓰ ꓕꓱ ꓟ ꓠꓬ ꓓꓳꓻ ꓓ ꓥ ꓐꓰ ꓐꓯ ꓡ ꓕꓯ ꓢꓲ ꓠꓬꓲ ꓕꓱ ꓟ ꓔꓯ ꓓꓳꓻ ꓓꓻ ꓟ ꓛꓱꓼ ꓡ ꓓꓴ ꓟ ꓥ ꓪ꓿ ꓖꓳ ꓟ ꓔꓯ ꓗꓳ ꓫ ꓬꓰ ꓓꓳ ꓡꓰ ꓟ ꓤ ꓫꓵꓽ ꓓꓳ ꓫꓵꓽ ꓐꓰ ꓕꓱ ꓡꓱ ꓐꓯˍ ꓟ ꓥ ꓪ꓿ ꓖꓳ ꓡꓱ ꓢꓲ ꓠꓬꓲ ꓖꓳ ꓕꓲ ꓟꓶꓽ ꓘꓶꓽ ꓗꓪ ꓢꓲ ꓒꓽ ꓬꓰ-ꓢꓴ ꓐꓰ ꓞꓲ ꓓꓴ ꓐꓴ ꓥ ꓟꓲ ꓕꓱ ꓡꓱ ꓤ ꓫꓵꓽ ꓓꓳ ꓫꓵꓽ ꓔꓯ ꓕꓱ ꓡꓱ ꓤ ꓟ ꓥ ꓪ꓿ ꓬꓲ ꓪꓽ ꓜꓽˍ ꓟ ꓠꓯꓸꓼ ꓗꓪ ꓙꓶꓽ ꓧꓶꓽ ꓟꓽ ꓗꓷ ꓟ ꓮ ꓣꓳ ꓮꓸ ꓛꓵꓽ ꓧꓪꓽ ꓐ ꓐꓷˍ ꓥꓳ꓿ ꓖꓳ ꓡꓱ ꓥ ꓟꓲ ꓕꓱ ꓕꓲ ꓘꓳꓸ ꓗꓪ ꓟꓽ ꓓ ꓠꓬ ꓑꓸ ꓑꓸˍ ꓐꓰ ꓛꓱꓼ ꓡꓱꓼ ꓙꓲ ꓥ ꓟ ꓔꓯ ꓡꓳꓸ ꓟꓳꓻ ꓪ ꓓꓽ ꓡꓳ꓿ ꓢꓲ ꓒꓽ ꓬꓰ-ꓢꓴ ꓠꓬ ꓑꓸ ꓑꓸ ꓔꓯ ꓣꓴ ꓢꓲ ꓕꓱ ꓟ ꓠꓬ ꓥꓪ ꓧꓪꓽ ꓥꓪ ꓗꓳ ꓓꓱ ꓕꓱ ꓡꓱ ꓐꓯˍ ꓟ ꓔꓯ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓱ ꓡꓰ ꓡꓴ ꓗꓶꓸ ꓔꓯ ꓣꓴ ꓢꓲ ꓠꓬꓲ ꓛꓱꓼ ꓡꓱꓼ ꓙꓲ ꓖꓳ ꓟ ꓔꓯ ꓥ ꓟꓲ ꓠꓴ ꓪꓽ ꓝꓴꓲ ꓥ ꓦ ꓟꓶ ꓠꓹ ꓟ ꓥꓪ ꓫꓵꓽ ꓥ ꓡꓳ ꓐꓰ ꓢꓲ ꓒꓽ ꓬꓰ-ꓢꓴ ꓡꓰ ꓕꓱ ꓡꓱ ꓐꓯˍ ꓟ ꓔꓯ ꓡꓳꓸ ꓟꓳꓻ ꓪ ꓓꓽ ꓡꓳ꓿ ꓕꓱ ꓟ ꓠꓬ ꓢꓲ ꓒꓽ ꓬꓰ-ꓢꓴ ꓡꓰ ꓔꓶ ꓔ ꓟ ꓑꓸ ꓑꓸ ꓐꓰ ꓛꓱꓼ ꓡꓱꓼ ꓙꓲ ꓔꓯ ꓬꓲ ꓫꓵꓽ ꓬꓲ ꓧꓪꓽ ꓒꓬꓱꓼ ꓡ ꓝꓲˍ ꓟ ꓥ ꓪ꓿ ꓮ ꓡꓲꓳ ꓐꓯ ꓠꓬ ꓬꓲ ꓡꓰ ꓐꓯ ꓔ ꓟ ꓠꓬ ꓬꓲ ꓠꓬ ꓟꓴꓽ ꓗꓪ ꓗꓪ ꓟ ꓫꓱꓸ ꓡ ꓟ ꓢꓯꓼ ꓟꓬ ꓑꓸ ꓑꓸ ꓥ ꓡꓳ꓿ ꓕꓱ ꓟ ꓔꓯ ꓑꓸ ꓑꓸ ꓔꓯ ꓜꓽ ꓢꓴ ꓓꓳ ꓢꓴ ꓠꓬ ꓬꓲ ꓫꓵꓽ ꓬꓲ ꓧꓪꓽ ꓔꓯ ꓜꓽ ꓢꓴ ꓓꓳ ꓢꓴ ꓠꓬ ꓕꓲ ꓞꓲꓼ ꓕꓲ ꓑ ꓢꓯꓼ ꓟꓬ ꓟꓶˍ ꓥꓳ ꓐꓯ ꓔ ꓟ ꓡꓰ ꓐꓰ ꓕꓲ ꓡꓰ ꓬꓲ ꓙꓽ ꓗꓷ ꓔ ꓟ ꓥ ꓪ꓿ ꓖꓳ ꓟ ꓑꓶꓸ ꓓꓴ ꓠꓬꓲ ꓠꓬꓲꓸ ꓠꓬꓲ ꓘꓳ ꓶ ꓞꓳ ꓠꓬ ꓑꓸ ꓑꓸ ꓐꓰ ꓛꓱꓼ ꓡꓱꓼ ꓙꓲ ꓔꓯ ꓢꓲ ꓒꓽ ꓬꓰ-ꓢꓴ ꓬꓲ ꓫꓵꓽ ꓬꓲ ꓧꓪꓽ ꓕꓱ ꓡꓰ ꓒꓬꓱꓼ ꓡ ꓟ ꓥ ꓡꓳ ꓐꓰ ꓕꓱ ꓡꓰ ꓙꓲ ꓔꓬ ꓡꓳ꓿ ꓖꓳ ꓟ ꓡꓰ ꓐꓰ ꓕꓲ ꓡꓰ ꓝꓲ ꓓꓴ ꓐꓴ ꓔꓯ ꓡꓰ ꓘꓴ ꓢꓲ ꓠꓬꓲ ꓢꓲ ꓒꓽ ꓬꓰ-ꓢꓴ ꓠꓬ ꓕꓱ ꓡꓱ ꓬꓰˍ ꓟ ꓥ ꓟ ꓪꓴꓸ ꓠꓬꓲ ꓠꓲ ꓝꓲ ꓓꓴ ꓐꓴ ꓔꓯ ꓖꓳ ꓕꓲ ꓟꓶꓽ ꓘꓶꓽ ꓗꓪ ꓕꓱ ꓡꓱ ꓬꓰ ꓠꓹ ꓟ ꓙꓵꓽ ꓪ ꓖꓶ ꓔ ꓡꓳ꓿ ꓕꓱ ꓟ ꓔꓯ ꓬꓴ-ꓓ ꓙꓲ ꓠꓲꓹ ꓡꓰ ꓐꓰ ꓔꓲ ꓒ ꓟꓵꓽ ꓐꓱꓽ ꓘꓶꓽ ꓔꓯ ꓖꓶˍ ꓟ ꓐꓰ ꓕꓱ ꓡꓱ ꓐꓯˍ ꓟ ꓥ ꓪ꓿ ꓖꓳ ꓡꓱ ꓠꓬꓲ ꓝꓲ ꓓꓴ ꓐꓴ ꓙꓵꓽ ꓪ ꓗꓪ ꓐꓰ ꓫꓱꓸ ꓡ ꓟ ꓔꓲ ꓒ ꓐꓴ ꓡꓰ ꓑꓸ ꓑꓸ ꓔꓯ ꓣꓴ ꓢꓲ ꓢꓲ ꓒꓽ ꓬꓰ-ꓢꓴ ꓐꓯˍ ꓟ ꓡꓰ ꓐꓰ ꓕꓱ ꓡꓰ ꓕꓱ ꓟ ꓠꓬ ꓥꓪ ꓧꓪꓽ ꓥ ꓡꓳ꓾ ꓥꓪ ꓗꓳ ꓓꓱꓽ ꓥ ꓡꓳ꓿ ꓛꓱꓼ ꓡꓱꓼ ꓙꓲ ꓔꓯ ꓥ ꓟꓲ ꓕꓱ ꓟ ꓠꓬ ꓠꓴ ꓪꓽ ꓝꓴꓲ ꓥ ꓦ ꓟꓶ ꓠꓹ ꓟ ꓥꓪ ꓫꓵꓽ ꓥ ꓡꓳ ꓐꓯ ꓠꓬ ꓬꓲ ꓧꓪꓽ ꓒꓬꓱꓼ ꓡ ꓟ ꓥ ꓡꓳ ꓐꓰ ꓕꓱ ꓡꓱ ꓙꓲ ꓔꓬ ꓟ ꓥ ꓪ꓿ ꓖꓳ ꓟ ꓑꓶꓸ ꓓꓴ ꓠꓲ ꓢꓲ ꓒꓽ ꓬꓰ-ꓢꓴ ꓠꓬ ꓬꓴ-ꓓ ꓡ ꓞꓳ ꓐꓴ ꓕꓲ ꓠꓬꓲ ꓡꓰ ꓕꓲ ꓠꓬꓲ ꓤ ꓔꓬ ꓟ ꓟꓽ ꓓ ꓬꓴ ꓚꓬ ꓟ ꓤ ꓫꓵꓽ ꓕꓱ ꓟ ꓠꓬꓲꓽ ꓫꓵꓽ ꓔꓯ ꓬꓲ ꓫꓵꓽ ꓬꓲ ꓧꓪꓽ ꓕꓱ ꓡꓰ ꓒꓬꓱꓼ ꓡ ꓝꓲˍ ꓟ ꓥ ꓪ꓿ ꓖꓳ ꓟ ꓠꓬ ꓕꓲ ꓠꓬꓲ ꓡꓰ ꓕꓲ ꓠꓬꓲ ꓤ ꓢꓷꓸ ꓢꓯꓸ ꓔꓬ ꓟ ꓪꓴꓸ ꓠꓬꓲ ꓠꓲ ꓬꓲ ꓧꓪꓽ ꓬꓲ ꓫꓵꓽ ꓠꓬ ꓢꓯꓼ ꓟꓬ ꓥ ꓡꓳ ꓐꓯˍ ꓟ ꓬꓲ ꓔꓯ ꓥꓳꓽ ꓥ ꓡꓳ꓿ ꓢꓲ ꓒꓽ ꓬꓰ-ꓢꓴ ꓠꓬ ꓣꓳꓽ ꓟꓲ ꓠꓯ ꓞꓳ ꓤ ꓔꓯ ꓕꓲ ꓞꓲꓼ ꓕꓲ ꓑ ꓢꓯꓼ ꓟꓬ ꓗꓷ ꓡꓰ ꓠꓹ ꓟ ꓣꓱꓽ ꓛꓰ ꓖꓶ ꓠꓹ ꓟ ꓐꓰ ꓡꓲ ꓒꓰꓼ ꓤ ꓫꓵꓽ ꓔꓯ ꓬꓲ ꓫꓵꓽ ꓬꓲ ꓧꓪꓽ ꓒꓬꓱꓼ ꓡ ꓝꓲˍ ꓟ ꓥ ꓪ꓿ ꓧꓪꓽ ꓗꓳꓹ ꓓꓵ ꓢꓯꓸ ꓔꓬ ꓠꓹ ꓟ ꓐꓰ ꓑꓸ ꓑꓸ ꓐꓰ ꓛꓱꓼ ꓡꓱꓼ ꓙꓲ ꓔꓯ ꓬꓲ-ꓢꓷ-ꓡꓰ-ꓡ ꓞꓳ ꓐꓴ ꓠꓬ ꓕꓲ ꓠꓬꓲ ꓡꓰ ꓕꓲ ꓠꓬꓲ ꓤ ꓔꓬ ꓟ ꓡꓰ ꓐꓰ ꓕꓲ ꓡꓰ ꓕꓲ ꓞꓲꓼ ꓕꓲ ꓑ ꓢꓯꓼ ꓟꓬ ꓟꓶ ꓠꓹ ꓟ ꓐꓱ ꓢꓲ ꓒꓽ ꓬꓰ-ꓢꓴ ꓬꓲ ꓫꓵꓽ ꓬꓲ ꓧꓪꓽ ꓔꓯ ꓥ ꓟꓲ ꓣꓳ ꓜꓽ ꓠꓹ ꓓꓳ ꓠꓹ ꓟ ꓟꓸ ꓖꓶ ꓡ ꓟ ꓥ ꓪ꓿ ꓚꓵ ꓚꓵ ꓐꓯ ꓠꓬ ꓢꓲ ꓒꓽ ꓬꓰ-ꓢꓴ ꓠꓬ ꓡꓲ ꓢꓴ ꓠꓯꓸꓼ ꓗꓪ ꓛꓱꓽ ꓟꓳꓻ ꓡ ꓠꓬ ꓢꓲ ꓒꓽ ꓬꓰ-ꓢꓴ ꓠꓬ ꓡꓲ ꓢꓴ ꓡꓲ ꓒꓰꓼ ꓤ ꓫꓵꓽ ꓥ ꓟ ꓜꓻ ꓗꓪ ꓐꓰ ꓫꓬꓹ ꓦ ꓟ ꓑꓸ ꓑꓸ ꓔꓯ ꓖꓳ ꓟ ꓡꓰ ꓟꓽ ꓞꓲ ꓜꓻ ꓗꓪ ꓐꓰ ꓚꓸ ꓦ ꓟ ꓙꓲ ꓒꓶꓽ ꓔꓯ ꓬꓲ ꓠꓬ ꓬꓲ ꓫꓵꓽ ꓬꓲ ꓧꓪꓽ ꓬꓰ ꓡ ꓟꓽ ꓢꓷ꓿ ꓮ ꓡꓲꓳ ꓐꓯ ꓠꓬ ꓢꓲ ꓒꓽ ꓬꓰ-ꓢꓴ ꓠꓬ ꓡꓲꓽ ꓒꓰꓼ ꓔꓯ ꓮ ꓕꓯꓽ ꓥ ꓟꓲ ꓬꓲ ꓚꓷꓹ ꓙ ꓟ ꓠꓯꓸꓼ ꓗꓪ ꓣꓱꓽˍ ꓟ ꓑꓶꓸ ꓓꓴ ꓠꓲ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿